ᓱᓇᒥᓗ ᐊᑎᖃᕐᒪᖔᑦ ᐅᖃᐅᓯᕆᔪᓗᐊᖅᐱᐅᒃ? ᑐᒥᑯᓗᐃᑦ ᓴᐃᐹᕿᕕᖓᓂ ᐃᖅᑲᓇᐃᔭᖅᐳᖓ ᐊᖓᔪᖅᑳᖑᓪᓗᖓ. ᑖᓐᓇ ᑐᒥᑯᓗᐃᑦ ᓴᐃᐹᕿᕕᖓ ᕋᑉᓯᓄᑦ ᐅᑭᐅᓕᖕᓄᑦ ᑐᕌᖓᕙ? ᓱᕈᓰᑦ ᐱᐊᕋᐃᑦ 6 months, ᑕᖅᑭᖃᖅᑐᑦ 6-ᓂᒃ ᐃᓂᖃᓕᖃᑦᑕᖅᐳᑦ 5-ᒧᑦ. ᐃᓕᓐᓂᐊᕆᐊᕐᓂᐊᓕᕌᖓᑦ ᑭᓯᐊᓂ ᐃᓂᖃᓲᑦ ᑐᒥᑯᓗᐃᑦ ᓴᐃᐹᕿᕕᖓᓂ. ᑎᓴᒪᓂᒃ ᐃᓂᖃᖅᐳᒍᑦ ᐱᐊᕋᓄᑦ, 16-ᓂᒃ ᐃᓂᖃᖅᖢᑕ preschool-ᓄᑦ, ᐃᓕᓴᖅᑐᒃᓴᓄᑦ. ᑭᑐᓄᓪᓕ ᑖᓐᓇ ᑐᕌᖓᕙ ᐃᓄᒃᑎᑐᑦ ᐅᖃᓪᓚᓱᖅᑐᐃᓐᓇᕐᓄᑦ ᐅᕝᕙᓘᓐᓃᑦ ᑭᓇᑐᐃᓐᓇᕐᒧᑦ ᒪᑐᐃᖓᕙ? ᑐᒥᑯᓗᐃᑦ ᓴᐃᐹᕿᕕᒃ ᐃᓄᒃᑎᑐᐃᓐᓇᖅ ᐅᖃᐅᓯᕐᒥᒃ ᐊᑐᕆᐊᖃᖅᑐᒍᑦ. ᐃᓄᒃᑎᑑᕈᓐᓇᖅᐸᒌᖅᑐᓂᙶᖅᑐᑦ ᓱᕈᓰᑦ ᐱᐊᕋᐃᓪᓗ ᐃᓂᒃᓴᖃᖅᑎᑕᐅᕗᑦ. ᐃᓄᒃᑎᑑᕈᓐᓇᙱᒃᑯᑎᑦ ᐊᖏᕐᕋᖓᓂ ᐊᒃᓱᕈᓗᐊᓕᒑᖕᒪᑕ ᐃᓄᒃᑎᑐᐃᓐᓇᕐᓗ ᐅᖃᕈᓐᓇᕆᐊᖃᖅᖢᑕ ᑐᒥᑯᓗᐃᑦ ᓴᐃᐹᕿᕕᒃ ᐃᓗᐊᓂ. ᐃᓄᒃᑎᑑᕈᓐᓇᖅᑐᐃᑦ ᑭᓯᐊᓂ ᐊᖏᕐᕋᖓᓂ ᐃᓂᒃᓴᖃᖅᐳᑦ. ᓱᓇᓂᒡᓕ ᐃᓕᓐᓂᐊᖅᑎᑦᓯᖃᑦᑕᖅᐱᓯ ᑕᐃᑲᓂ? ᐄ, ᖃᐅᑕᒫᑦ ᐃᓕᓴᐃᔨᖃᖅᐳᒍᑦ ᐃᓄᖕᓂᒃ ᒫᓐᓇᐅᔪᖅ ᐊᕐᓇᐃᓐᓇᐅᓪᓗᑕ. ᐃᓕᓴᐃᖃᑦᑕᖅᑐᒍᑦ ᐊᔾᔨᒌᙱᑦᑐᕈᓘᔭᕐᓂᒃ ᐃᓕᓴᐅᑎᒃᓴᕗᓪᓗ ᐃᓄᒃᑎᑑᖅᑐᐃᓐᓇᐅᓪᓗᑎᒃ, ᖃᓪᓗᓈᖅᑎᑑᖅᑐᓂᒃ ᓴᓇᓯᒪᔪᓂᒃ ᑕᑯᒐᒃᓴᓂᓪᓗ ᐱᑕᖃᙱᑦᑎᐊᖅᑐᖅ ᐃᓄᒃᑎᑐᐃᓐᓇᖅ ᓴᖅᑭᔮᖅᑎᑦᑎᔪᒍᑦ, ᓴᖅᑭᔮᖅᑎᑦᑎᕗᒍᑦ ᐃᓄᒃᑎᑐᐃᓐᓇᖅ. ᑖᓐᓇᓕ ᓱᓇᒧᑦ ᑐᕌᖓᕙ ᐃᓄᒃᑎᑐᑦ ᐅᖃᓪᓚᔪᖅᓴᓂᕐᒧᑦ ᐅᕝᕙᓘᓐᓃᑦ ᓱᓇᒥᐊᕐᒧᑦ ᑖᓐᓇ ᑐᕌᖓᕙ? ᕼᐊᐃ. ᑖᓐᓇ ᑐᒥᑯᓗᐃᑦ ᓴᐃᐹᕿᕕᒃ ᓱᓇᒧᑦ, ᓱᓇᓂᒃ ᐃᓕᓐᓂᐊᖅᑎᑦᓯᑕᖅᐱᓯ ᐃᓄᒃᑎᑐᑦ ᐅᖃᔪᖅᓴᓂᕐᒥᒃ ᐅᕝᕙᓘᓐᓃᑦ? ᐄ, ᐃᓄᒃᑎᑐᑦ ᐅᖃᕆᐅᖅᓴᓂᕐᒥᒃ, ᐃᓄᒃᑎᑐᓪᓗ ᐅᖃᐅᓯᕐᓂᒃ, ᓄᑖᓂᒃ ᐃᓕᓴᐃᓪᓗᑕ ᖃᐅᑕᒫᑦ. ᐅᖃᕈᓐᓇᖅᑐᓂᙶᕐᒪᑕ ᐃᓄᒃᑎᑐᑦ, ᐃᓄᐃᑦ, ᐃᓄᒃᑎᑐᑦ ᐅᖃᕈᓐᓇᖅᑐᓂᙶᕐᒪᑕ ᑖᒃᑯᐊ ᓱᕈᓯᐊᐲᑦ. ᐃᓄᒃᑎᑐᑦ ᐅᖃᐅᓯᖓᓂᒃ ᐃᓕᓴᐃᙱᑦᑐᒍᑦ ᓲᕐᓗ ᐃᓄᒃᑎᑐᑦ ᐃᓅᖃᑎᒋᕙᕗᑦ ᐃᓄᒃᑎᑑᕐᓗᑕ, ᐃᓄᒃᑎᑐᑐᐃᓐᓇᖅ ᐅᖃᐅᓯᖃᕐᓗᑕ. ᐃᓕᓐᓂᐊᖅᑎᑦᑕᕗᑦ ᐅᖃᓕᒫᕈᓐᓇᖅᓯᕙᓪᓕᐊᖁᓪᓗᑎᒍ ᐃᓄᒃᑎᑐᑦ ᐃᓕᓴᖅᓯᐅᒪᖁᓪᓗᑎᒍ ᑕᒪᑐᒥᖓ ᐊᒻᒪᓗ ᐊᓪᓚᔪᐊᖁᙱᑦᑐᐃᓐᓇᕐᓗᑎᒍᓪᓗ ᐃᓕᖅᑯᓯᑦᑎᓐᓂ ᐊᖏᕐᕋᖓᓂ ᐊᔾᔨᒋᔭᖓᓂ ᑖᓐᓇ ᐸᐃᕆᕕᒃ, ᑐᒥᑯᓗᐃᑦ ᓴᐃᐹᕿᕕᒃ ᐋᓪᓚᔪᐊᕐᓇᙱᑦᑐᖅ ᐃᓄᖕᒧᑦ ᐊᖏᕐᕋᖓᓂ ᐃᓕᖅᑯᓯᕆᖕᒪᒍ, ᑕᐃᒪᓐᓇᑦᑕᐅᖅ ᐅᐸᒃᑕᖓ ᑖᓐᓇ ᓴᐃᐹᕿᕕᒃ ᐃᓕᖅᑯᓯᖃᕐᒥᖕᒪᑦ ᓲᖃᐃᒻᒪ ᐃᓄᐃᓐᓇᕐᓄᑦ ᐊᐅᓚᑕᐅᔪᖅ. ᖃᓄᐃᓕᐅᖅᑎᑦᓯᖃᑦᑕᖅᐱᓯᓕ ᑕᐃᑲᓂ ᐃᓄᐃᑦ ᐃᓕᖅᑯᓯᖏᓐᓂᒡᓘᓐᓃᑦ ᐱᙳᐊᖅᑎᑦᓯᖃᑦᑕᖅᐱᓯ, ᖃᓄᐃᓕᐅᙳᐊᖅᑎᑦᓯᖃᑦᑕᖅᐱᓯᓕ? ᐃᙱᖅᐸᒃᐳᒍᑦ ᐃᓄᒃᑎᑐᑦ, ᐃᙱᐅᓯᑐᖃᕐᓂᓪᓗ, ᓇᒥᙶᕐᓂᖏᓐᓂᒃ ᖃᐅᔨᒪᑎᓇᓱᖃᑦᑕᖅᖢᑎᒍ ᓱᕈᓯᑯᓘᒻᒪᑕ, ᐃᙱᐅᓯᓂᒃ ᐃᓕᓴᕋᐃᒻᒪᑕ ᑕᒪᐅᓇᓪᓗ, ᐃᓕᓴᕐᓗᑕ ᖁᕕᐊᓱᒃᑐᐃᑦ ᓇᓗᓇᖃᑦᑕᙱᒻᒪᑕ ᐃᓕᓴᕋᐃᑦᑐᓪᓛᓗᑎᓪᓗ ᐃᓛ ᐅᖃᐅᓯᕆᙱᒃᑲᓗᐊᕈᓂ ᓲᕐᓗ ᐊᑕᐅᓯᑯᓗᒃ ᑲᓛᖦᖠᓱᑦ, Greenland ᐃᓄᒃᑎᑐᑦ ᐅᖃᓲᑯᓗᒃ ᐊᖏᕐᕋᖓᓂ. So, ᐊᑕᐅᓯᕐᒥᒃ ᐅᕝᕙᓘᓐᓃᑦ ᐃᙱᐅᓯᕐᒥᒃ ᑕᐃᑲᙶᖅᑐᒥᒃ ᑕᒪᑦᑕ ᐃᓕᓴᕋᔭᖅᐳᒍᑦ ᐃᓛᓐᓂᓚᐅᓱᖓ. ᐊᔾᔨᒌᙱᑦᑐᓂᒃ ᓄᓇᓕᖕᓂᙶᖅᑐᐃᑦ ᐃᙱᐅᓰᑦ ᐃᓕᓴᖃᑦᑕᖅᐸᕗᑦ. ᐊᒻᒪᓗ ᓱᕈᓯᐊᐲᑦ ᐊᖓᔪᖅᑳᖏᑦ ᐃᓅᖕᒪᑕ ᐊᖑᓇᓱᒃᑎᐅᓪᓗᑎᓪᓗ ᐃᓚᖏᑦ, ᑕᐃᒃᑯᐊᓗ ᓂᕐᔪᑎᑦᑕᖓᓂᒃ ᖃᐃᑦᑎᖃᑦᑕᖅᖢᑎᒃ. So, ᓇᑦᑎᐊᕕᓂᑯᔪᖕᒥᒃ ᓇᑦᑎᖅᑐᖃᕐᒪᑦ ᐊᑖᑕᒋᔭᐅᔪᒧᑦ. ᑕᐃᑯᙵᐅᑎᓪᓗᓂᐅᒃ ᐃᓗᐃᑦᑐᑯᔪᖅ ᐱᓚᒃᖢᓂᐅᒃ ᓱᕈᓯᑯᓗᐃᑦ ᑕᐅᑐᒃᑐᐃᓐᓇᐅᓪᓗᑎᒃ ᐊᒻᒪ ᐃᓐᓇᕐᓗ ᑕᐃᑲᓃᖃᑕᐅᒋᓪᓗᓂ ᐅᓂᒃᑳᖅᐸᓪᓕᐊᓪᓗᓂ ᒥᒃᓵᓄᑦ. ᓇᑦᑎᐅᑉ ᑎᒥᖓᑕ ᒥᒃᓵᓄᑦ. ᑖᒃᑯᐊ ᐃᓕᓴᐅᑎᒋᖃᑦᑕᖅᐸᕗᑦ. ᐊᒻᒪᓗ ᖃᓄᐃᒃᑲᓐᓂᖅ, ᖃᓄᖅ ᐃᓕᓴᐅᑎᒃᓴᖃᖃᑦᑕᖅᐱᑕ? ᓇᒪᖁᔨᕙ. ᐊᒻᒪ ᖃᐅᑕᒫᑦ ᐃᓐᓇᕐᒥᒃ ᖃᐃᔪᖃᖃᑦᑕᖅᑐᖅ. ᐃᓐᓇᖅ ᐃᑲᕐᕋᖅ ᒪᕐᕉᓂᒃ ᐅᐸᒃᓯᒪᖃᑦᑕᖅᐳᖅ ᒍᓐᓇᕌᖓᑦ ᖃᐅᑕᒫᐸᓗᒃ ᐊᖏᓂᖅᓴᐃᑦ ᓱᕈᓰᑦ ᒥᖅᓱᖃᑎᒋᕙᒃᖢᓂᒋᑦ ᐃᙱᐅᓯᑐᖄᓗᓐᓂᓪᓗ ᐃᓕᓴᖅᐸᒃᖢᓂᒋᑦ ᐱᙳᐊᕈᓯᑐᖄᓗᓐᓂᓪᓗ ᐃᓄᖕᓂᙶᖅᑐᓂᒃ ᐃᓕᓴᖃᑦᑕᖅᖢᓂᒋᑦ. ᖁᕕᐊᓱᖃᑎᒋᓪᓗᓂᒋᑦ ᐊᒻᒪᓗ ᑕᐃᑲᓂ ᑐᒥᑯᓗᐃᑦ ᓴᐃᐹᕿᕕᖕᒦᑦᑐᖃᕌᖓᑦ ᐃᓐᓇᕐᒥᒃ ᓱᕈᓯᑯᓗᐃᑦ ᐃᒃᐱᒍᓱᖕᒪᑕ ᓱᓇᓕᒫᒥ ᐃᓐᓇᕐᒥᓪᓗ ᐃᓕᓴᐃᔨᖃᐃᓐᓇᖃᑦᑕᕋᑦᑕ ᐃᓕᖅᑯᓯᕗᑦ ᑕᐃᒪᓐᓇᐃᒻᒪᑦ ᐃᓐᓇᖅ ᐅᖃᕌᖓᑦ ᓈᓚᑦᑎᐊᕐᓗᑕ ᑭᓯᐊᓂᐅᖃᑦᑕᕐᒪᑦ ᑕᐃᒪᓐᓇ ᐱᒻᒪᕆᐅᒋᒐᑦᑎᒍ ᐃᓅᔪᒍᑦ ᐃᓄᒃᑎᑐᓪᓗ ᐃᓕᖅᑯᓯᖃᖅᑐᒍᑦ ᐱᒻᒪᕆᐅᒋᒐᑦᑎᒍ ᑖᓐᓇ ᐃᓐᓇᖅᑕᖃᐃᓐᓇᕋᓱᖃᑦᑕᖅᐳᒍᑦ. Even just the presence of an elder. So, yeah. ᖃᓄᕐᓕ ᓇᓗᓇᐃᖅᐸᑦ ᐃᓕᑦᓯᕙᓪᓕᐊᓂᖏᑦ ᑖᒃᑯᐊ ᓄᑕᖅᑲᐃᑦ, ᖃᓄᖅ ᓇᓗᓇᐃᖅᐸᑦ ᖃᐅᔨᓐᓇᖅᐸᑦ ᐃᓕᑦᓯᕙᓪᓕᐊᔪᑦ ᑖᒃᑯᐊ? Okay. ᐅᔾᔨᕆᔭᓐᓂ ᐊᕐᕌᒎᙱᑦᑐᒥᓪᓘᓐᓃᑦ ᑕᐃᑲᓃᒃᑲᒪ. ᑕᐃᒃᑯᐊ ᐱᒋᐊᖅᑐᕕᓂᑯᓗᐃᒎᖅ graduate-ᖃᑖᒻᒪᑕ high school, last graduation. 13, 14 years now ᑖᓐᓇ ᒪᒃᐱᖓᓕᕐᒪᑦ. ᐊᑑᑎᖃᓪᓚᕆᒃᑐᖅ. ᑕᐃᓐᓇᓘᓐᓃᑦ ᐅᖄᓚᕋᑖᖅᑐᑯᓗᒃ ᐃᓄᒃᑎᑐᑦ, ᐃᓄᒃᑎᑐᑦ ᑐᑭᓯᐊᔪᖅ, ᐃᓄᒃᑎᑐᑦ ᐅᖄᔪᖅ. ᐱᖃᑎᑯᓗᖏᑦ ᐊᓯᐊᓂᒃ ᐸᐃᕆᕕᒻᒦᓐᓂᑯᑦ ᐃᓄᒃᑎᑑᕈᓐᓇᙱᑦᑐᓂᒃ, ᐃᓄᒃᑎᑑᕈᓐᓃᓪᓕᓲᑯᓘᖕᒪᑕ. ᑕᒪᐅᓇ ᐅᐱᓐᓇᓪᓚᕆᒃᑐᖅ ᓇᓗᓇᙱᑦᑐᕐᓗ ᑕᑯᒃᓴᐅᑦᑎᐊᕐᓗᓂᓗ ᐃᓄᒃᑎᑑᕈᓐᓇᕐᓗᑎᒃ ᐱᔭᕇᖃᑦᑕᖅᑐᑦ. ᑕᒪᐅᓇ ᐅᐱᓐᓇᓪᓚᑦᑖᖅᑐᖅ. ᑕᐃᒪᓐᓇᐃᖏᓐᓇᖁᓪᓗᑎᒍᓪᓗ ᐊᒃᓱᕉᑎᒋᕙᕗᑦ. ᐃᕝᕕᓪᓕ ᐃᓱᒪᒋᔭᕐᓄᑦ ᓱᓇᐅᕙ ᐃᓄᓪᓚᕆᒃᑎᑐᑦ ᐃᓕᓐᓂᐊᕐᓂᐅᔪᖅ ᑖᓐᓇ ᖃᓄᕐᓕ ᐃᓱᒪᒋᕕᐅᒃ? ᐃᓄᒃᑎᑐᓪᓚᕆᒃ ᐃᓕᓴᕐᓗᓂ ᐊᖏᔪᐊᓘᒐᓗᐊᕐᒪᑦ. ᑎᒥᓕᒫᕗᑦ ᐊᑐᕐᓗᑎᒍ, ᐃᓱᒪᓕᒫᕗᑦ, ᐃᒃᐱᖕᓂᐊᓕᒫᕗᑦ, ᐃᒃᐱᖕᓂᐊᔭᓕᒫᕗᓪᓗ ᑕᒪᒃᑮᑦ ᐊᑐᐃᓐᓇᕐᓗᒋᑦ ᐅᔾᔨᖅᓱᕐᓗᑕ ᑕᑯᔭᑦᑎᓐᓂᒃ, ᐃᒃᐱᒍᓱᒃᑕᑦᑎᓐᓂᒃ, ᐃᓱᒪᒋᔭᑦᑎᓐᓂᒃ, ᓈᓚᑦᑎᐊᕐᓂᕐᓗ ᐊᒻᒪᓗ ᐱᓕᕆᑎᑕᐅᖃᑦᑕᕐᓗᑕ ᐃᓕᑉᐸᓪᓕᐊᓂᐊᕋᑦᑕ ᓲᕐᓗ ᑕᐅᑐᐃᓐᓇᖅᑐᑯᓗᒃ ᓱᕈᓯᖅ ᐊᓈᓇᖓᓂ ᒥᖅᓱᖅᑐᒥ ᑕᐅᑐᐃᓐᓇᖅᑐᖅ. ᐱᒋᐊᕈᒪᓕᕋᒥ, ᐃᓕᑦᑐᒪᓕᕋᒥ, ᓇᓗᓇᕈᓐᓃᖅᐳᖅ ᐊᓱᐃᓛᒃ ᖃᐃᑦᑎᔭᐅᓪᓗᓂ ᐃᒻᒥᓂᒃ ᐱᒋᐊᕐᓂᐊᕋᒥ ᐃᓕᓪᓗᓂ. ᐊᔾᔨᒌᙱᑦᑐᐃᓐᓇᐅᒐᓗᐊᕋᑦᑕ ᐃᓕᒍᑎᕗᓪᓗ ᐊᔾᔨᒌᙱᑦᑐᐃᓐᓇᐅᒋᓪᓗᑎᒃ ᑕᒪᐅᓇ ᓂᒃᑲᒋᕈᔪᒃᖢᒍ ᕿᑐᕐᖓᕆᙱᑦᑕᑯᔪᒃᐳᓪᓗ ᑲᑎᓯᒪᔪᐃᓐᓇᑯᓘᓪᓗᑎᒃ ᐃᒡᓗ ᐊᑕᐅᓯᕐᒥ ᐃᓕᓴᐃᔨᓪᓗ ᐅᓂᙱᓐᓂᖅᓴᐅᓪᓗᑎᒃ. ᐊᑕᐅᑦᑎᒃᑯᑦ ᐃᓕᓴᐃᒋᐊᖃᖅᑐᒍ ᐅᓪᓗᒥᐅᔪᖅ, ᑭᓯᐊᓂ ᐃᓱᒪᓪᓗᖓ ᐃᓐᓇᕐᓄᑦ ᐃᓕᓴᖅᑕᐅᔪᒍᑦ ᓈᓚᑦᑎᐊᖅ ᐊᒻᒪ ᑕᐅᑐᑦᑎᐊᖅ. ᑖᒃᑯᐊ ᐃᓛ ᐱᒋᐊᕐᓂᐊᕐᓗᓂ, ᐃᓕᓴᖅᑕᐅᓂᐊᕐᓗᓂ, ᐃᓕᓐᓂᐊᕐᓗᓂᓘᓐᓃᑦ ᑕᒫᙵᑦ ᐱᒋᐊᕐᓗᑕ ᑭᓯᐊᓂ ᓈᓚᑦᑎᐊᕐᓗᑕ, ᐅᔾᔨᖅᓱᑦᑎᐊᕐᓗᑕ. ᐊᒻᒪ ᐃᓕᓴᐃᔨᐅᔪᒍᓪᓗ ᑕᐃᒪᓐᓇᑦᑕᐅᖅ ᓈᓚᑦᑎᐊᕐᓗᑕ, ᐅᔾᔨᖅᓱᑦᑎᐊᕐᓗᑕ, ᐃᓚᖏᓪᓗ ᐃᓕᓴᕈᒪᒐᓗᐊᖅᑕᕗᑦ ᐆᒥᖓᓲᕐᓗ, ᐆᒥᖓᑎᑎᕋᕈᓐᓇᖅᓯᑯᓗᓕᕆ ᐃᓚᖏᑦ ᐊᔪᕈᓐᓃᑲᐅᖅᑐᖅᐸᒃᖢᑎᒃ ᐃᓚᖏᓪᓗ ᐊᑯᓂᐅᒃᑲᓐᓂᐊᕐᔪᒃ ᐱᓕᕆᓚᐅᕐᓗᓂᐅᒃ ᑭᓯᐊᓂ ᐃᓕᓐᓂᐊᕐᓗᓂᐅᒃ. ᑖᒃᑯᐊᓗ ᓂᑲᒋᕈᔪᒃᖢᑎᒍ, ᐅᔾᔨᕆᓇᓱᑐᐃᓐᓇᕐᓗᑎᒍ. Allow that flexibility. But maybe that's not only Inuit way, but ᖃᓄᒃᑲᓐᓂᐅᒐᓗᐊᖅ ᐃᓄᒻᒪᕆᒃᑎᑐᑦ, ᐊᐱᕆᒃᑲᓐᓂᙵ? ᐃᕝᕕᓪᓕ ᐃᓱᒪᒋᔭᕐᓄᑦ, ᑭᓲᕙ ᐃᓄᓪᓚᕆᒃᑎᑐᑦ ᐃᓕᓐᓂᐊᕐᓂᖅ, ᖃᓄᕐᓕ ᐃᓱᒪᒋᕕᐅᒃ, ᐃᓱᒪᒋᓗᒍ? ᐄ. ᐃᓄᒃᑐᑦ ᐃᓕᓐᓂᐊᕐᓂᖅ ᖃᓄᖅ ᐃᓱᒪᒋᕕᐅᒃ? ᑕᐅᑐᒡᓗᓂ ᐃᓕᑦᑎᐊᕐᓇᖅᐳᖅ. ᐱᒋᐊᑲᐅᖅᑐᙱᒃᑲᓗᐊᕐᓗᓂ, ᑕᐅᑐᖕᓂᑰᓪᓗᓂ, ᐅᑎᕐᕕᒌᓐᓇᕈᓐᓇᖃᑦᑕᕋᑦᑎᒍ ᐃᓱᒪᒃᑯᑦ. ᐅᑯᐊ ᐊᓕᓚᔪᖅ ᐊᑐᙱᓪᓗᒋᑦ. ᐄ. ᐅᐸᑦᑎᐊᒻᒪᕆᖃᑦᑕᕐᓗᑎᒍᓪᓗ ᓲᕐᓗ ᖃᖓᑕᓲᑦ ᒥᒃᓵᓄᑦ ᐃᓕᓴᕐᓂᐊᕈᑦᑕ. ᒥᕝᕕᒻᒧᐊᕐᓗᑕ, ᖃᖓᑕᓲᒥᒃ ᑕᑯᔭᖅᑐᕐᓗᑕ. ᐃᒪᓐᓇ ᑕᑯᑦᑎᐊᒻᒪᕆᖃᑦᑕᕐᓗᒍ. ᐸᐃᑉᐹᓃᑦᑐᑯᓗᐃᑦ ᐊᒃᑐᖅᑕᐅᔪᓐᓇᙱᑦᑐᑦ, ᑕᑯᔭᐅᓪᓚᑦᑖᕈᓐᓇᙱᑦᑐᑦ. ᑕᐃᒪᓐᓇ ᐃᓕᓴᐃᓐᓇᓱᒃᖢᓂ. ᓱᕙᓕᑭᐊᖑᖅᑰᔨᕈᔪᒃᖢᓂ ᓱᕈᓯᑯᓗᐃᓪᓗ. ᓲᖃᐃᒻᒪ ᑭᐱᙳᓕᖃᑦᑕᕐᒪᑕ, ᐃᕿᐊᙳᓕᖃᑦᑕᕐᒪᑕ. ᑕᒪᐅᓇ. ᐃᕿᐊᓲᑦ ᐃᓛ ᐃᕿᐊᙳᓕᖅᑐᑦ ᓱᕈᓯᑯᓗᐃᑦ ᐃᓕᓴᕋᓱᒃᑕᑦᑎᓐᓂ. ᐅᔾᔨᕆᒍᑦᑎᒍ ᑕᐃᒪᓐᓇ ᐊᓱᐃᓛᒃ ᓱᒃᑲᔫᓗᑕ ᐊᓯᔾᔨᑲᐅᖅᑐᕐᓗᒍ. ᐃᓛ ᑭᐱᙳᓂᖅ ᖃᓄᐃᓗᐊᙱᑦᑑᒐᓗᐊᖅ ᐃᕿᐊᓱᙱᓪᓚᕈᓂ, ᓂᐱᑭᑦᑑᓗᓂ ᖃᓄᐃᙱᑦᑎᐊᒻᒪᕆᒃᑐᖅ. ᐅᖄᖏᓐᓈᓗᙱᒃᑲᓗᐊᕈᑦᑕ ᖃᓄᐃᙱᑦᑎᐊᖅᑐᖅ ᐃᓕᖅᑯᓯᑎᒍ ᖃᓄᒃᑲᓐᓂᐅᒐᓗᐊᖅ. ᑖᓐᓇᓕ ᐃᓄᒃᑎᑐᑦ, ᐃᓄᒃᑐᑦ ᐅᖃᔪᖅᓴᓂᖅ, ᖃᓄᕐᓕ ᐃᓱᒪᒋᕕᐅᒃ ᐃᓄᒃᑐᑦ ᐅᖃᓪᓚᔪᖅᓴᓂᖅ? ᐅᖃᓪᓚᒋᐅᖅᓴᓂᖅ? ᐅᖃᓪᓚᒋᐅᖅᓴᓂᖅ, ᐄ. ᖃᓄᖅᑕᐅᖅ? ᖃᓄᕐᓕ ᐃᓱᒪᒋᕕᐅᒃ, ᐱᓪᓚᕆᐅᕙ? ᐄ, ᐃᓄᒃᑎᑐᑦ ᐅᖃᕈᓐᓇᕐᓂᖅ, ᐅᖃᕆᐅᖅᓴᕈᓐᓇᕐᓂᖅ, ᐅᖃᕈᓐᓇᕐᓂᖅ. ᐃᓄᒃᑎᑐᑦ ᐅᖃᕈᓐᓇᕐᓂᖅ ᐱᒻᒪᕆᐅᒋᑦᑎᐊᖅᐸᕋ. ᐅᕙᖓᓘᓐᓃᑦ ᐃᓄᒃᑎᑐᑦ ᐃᓕᒃᑲᓐᓂᕈᒪᕗᖓ. ᐃᓕᒃᑲᓐᓂᕈᒪᔪᐃᓐᓇᐅᖅᑰᕋᑦᑕ ᒪᒃᑯᒃᑐᓂᙶᕈᔪᒃᑐᒍ ᐅᓪᓗᒥᐅᔪᖅ. ᐱᒋᐊᑦᑎᐊᒻᒪᕆᒡᓗᑕ ᑭᓯᐊᓂ ᑲᙳᓱᕈᔪᒃᑲᓗᐊᕈᑦᑕ, ᑐᑭᓯᓇᕋᓱᒃᑯᑦᑕ ᑐᑭᓯᔭᐅᓂᐊᖅᑐᒃᓴᐅᕗᒍᑦ. ᐃᓕᓴᐃᔨᐅᔪᒍᑦ ᐊᒃᓱᕉᑎᒋᒋᐊᓪᓚᒃᑲᓐᓂᕆᐊᖃᖅᐸᕗᑦ. ᑕᐅᑐᒃᑕᐅᒐᑦᑕ. Role models-ᖑᓪᓗᓂᑦᑕᐅᖅ ᑕᒪᓐᓇ ᐃᓄᒃᑎᑐᑦ ᐃᓕᓴᐃᔨᐅᓐᓇᕐᒥᖕᒪᑦ, ᐃᓕᓴᖅᓯᒪᔪᐊᓘᙱᒃᑲᓗᐊᖅᑐᒍᑦ ᐃᓄᑦᑎᐊᕙᐅᓇᓱᓪᓗᑕ ᑐᒃᑯᑐᐃᓐᓇᐅᙱᑦᑐᕐᓗ ᓇᓗᓇᖃᑦᑕᙱᒻᒪᑦ ᓱᕈᓯᑯᓗᐃᓪᓗᐊᙳᐊᖅ, ᓱᕈᓰᓪᓗᐊᙳᐊᖅ ᑕᐅᑐᖕᒪᑕ, ᖃᐅᔨᒪᓂᖅᓴᐅᖅᑰᒻᒪᕆᒃᑐᐃᑦ ᐅᕙᑦᑎᓐᓂᒃ, ᐅᕙᒍᑦ ᖃᐅᔨᒪᙱᓐᓂᖅᓴᐅᓪᓗᑕ ᐃᒻᒥᓂᒃ. ᑕᐅᑐᖕᒪᑕᓕ our first response. ᖃᓄᖅᑭᐊᖅ ᐅᖃᕋᔭᖃᖅᑯ ᑖᓐᓇ. ᑕᐅᑐᖕᒪᑕ ᓱᓇᓕᒫᑦᑎᐊᓂᒃ. ᖃᓄᕐᓕ ᐃᓕᓐᓂᐊᖅᑎᑦᓯᓱᖅᐱᑦ ᖃᐅᔨᒪᔭᕐᓂᒃ ᐃᓄᐃᑦ ᒥᒃᓵᓄᑦ ᐅᕝᕙᓘᓐᓃᑦ ᖃᓄᖅ ᒪᒃᑯᒃᑐᒍᑦ ᐃᓕᓐᓂᐊᖅᑎᒍᐊᕋᔭᖅᐱᒋᑦ ᐃᓄᐃᑦ ᒥᒃᓵᓄᑦ? ᓱᓇᒥᒃ ᐃᓕᑦᓯᖁᕕᒋᑦ ᓱᓇ? What do you emphasize? ᐄ, okay. ᕿᑐᕐᖓᖃᕋᒪ ᑕᓪᓕᒪᓂ ᐊᖓᔪᒃᖠᖅᐹᖅ ᐃᕐᓂᖃᓕᖅᑐᖅ. ᓄᑲᖅᖠᖅᐹᖅ ᖁᑎᒐ ᐱᖓᓲᓂᐊᓕᖅᖢᓂᓗ. ᐊᔾᔨᒌᙱᑦᑑᑎᑯᓘᖕᒪᑕ ᕿᑐᕐᖓᒃᑲ. ᑖᒃᑯᐊ ᐃᓱᒪᒋᓪᓗᒋᑦ ᐊᒻᒪᓗ ᐃᓕᓴᐃᓯᒪᔭᒃᑲ high school ᐊᒻᒪ middle school ᐊᒻᒪ ᒫᓐᓇᐅᔪᖅ ᐸᐃᕆᕕᒻᒥ, ᓴᐃᐹᕿᕕᒻᒥ, ᓱᕈᓯᑯᓗᐃᑦ ᐱᐊᕋᐃᑦ. ᐅᔾᔨᕆᓪᓚᖅᐸᕋ ᐅᖃᓕᒫᕈᓐᓇᕐᓗᓂ ᐃᓄᒃᑎᑐᑦ ᑐᑭᓯᐊᑦᑎᐊᙱᓚᐅᕋᓗᐊᕐᓗᓂ ᐃᓄᒃᑎᑐᑦ ᐅᖃᓕᒫᕈᓐᓇᓪᓚᕈᓂ ᐃᓕᑉᐸᓪᓕᐊᖏᓐᓇᐅᔭᕈᓐᓇᕐᓂᐊᖅᑐᖅ. ᑖᓐᓇ ᐱᓯᒪᐃᓐᓇᐅᔭᕐᓂᐊᕐᒪᑦ. ᐃᓛ ᒥᑭᓪᓗᐊᕐᓗᓂ, ᐸᐃᕆᕕᒻᒥ, ᓴᐃᐹᕿᕕᒻᒥᙶᕐᓗᓂ, ᑕᐃᒃᑯᐊ ᐊᔾᔨᐅᙱᑦᑐᒥᒃ ᓲᖃᐃᒻᒪ ᐃᓕᓴᖅᐸᓪᓕᐊᔪᕗᑦ ᐃᒃᐱᖕᓂᒻᒥᙶᖅ ᐃᓕᖅᑯᓯᒥ ᓴᖅᑭᔮᖅᑎᑦᑎᓂᖅᓴᐅᓪᓗᑕ ᐅᖃᓕᒫᕐᓂᖅ ᐊᒃᓱᕉᑎᓗᐊᙱᓐᓂᖅᓴᕆᓪᓗᑎᒍ ᐃᓕᖅᑯᓯᑯᓗᖓ ᐃᓄᖕᓂᙶᕐᓂᖓ ᐅᐱᒋᔭᐅᖁᓪᓗᑎᒍ ᑕᒪᒃᑯᐊ ᓴᙱᓂᖏᑦ ᑲᙳᒋᖁᙱᓪᓗᑎᒍ ᑕᒪᐅᓇ ᐃᓕᓴᐃᙶᖅᐳᒍᑦ, ᒪᑭᑎᓯᒪᐃᓐᓇᕋᓱᒃᐸᕗᑦ ᐊᖏᕐᕋᖓᓂᙶᖅᑐᑯᓗᐃᑦ ᐃᓄᒃᑎᑐᑦ ᐅᐱᒪᐃᓐᓇᖅᑐᑦ, ᐃᓄᒃᑎᑐᑦ ᐊᑐᐃᓐᓇᖅᑐᑦ, ᐊᑐᐃᓐᓇᖁᓪᓗᑎᒍ ᐃᑲᔪᕋᓱᑐᐃᓐᓇᖅᐳᒍᑦ. 10-ᓂᒡᓕ ᐊᕐᕌᒍᓂ ᖄᖏᖅᓯᒪᓕᖅᑐᓂ ᓱᓇᒥᒃ ᑕᐅᑐᙳᐊᖅᐱᑦ, ᐃᓄᓪᓚᕆᒃᑎᑐᑦ ᐃᓕᓐᓂᐊᕐᓂᐅᑉ ᒥᒃᓵᓄᑦ, ᖃᓄᖅ ᐋᖅᑭᒋᐊᕈᑎᒃᓴᓂᒃ ᐃᓕᓐᓂᐊᕐᓂᕐᒧᑦ ᑕᑯᒍᐊᕋᔭᖅᐱᑦ ᐅᕝᕙᓘᓐᓃᑦ ᓱᓇᓂᒃ ᐃᓕᓐᓂᐊᖅᑕᐅᔪᒃᓴᓂᒃ ᑕᑯᒍᒪᓇᔭᖅᐱᑦ? ᐅᓪᓗᒥ ᐃᓛ ᐊᑯᓂᑲᓪᓚᐅᒐᓗᐊᖅ ᑐᓴᐅᒪᖃᑦᑕᕋᑦᑕ Canada-ᒥᒎᖅ, Canada ᐱᓚᐅᖅᓯᒪᔭᖏᑦ ᐱᑦᑎᐊᖏᓐᓂᖏᓪᓗ ᐃᓄᖕᓂᒃ ᑕᐃᔅᓱᒪᓂ ᐅᕝᕙᓘᓐᓃᑦ ᓄᓇᖃᖅᑳᖅᓯᒪᔪᓂᒃ, ᐃᔨᖅᓯᒪᔭᐅᔪᑦ ᑕᒪᒃᑯᐊ ᑐᓴᖅᑕᐅᓗᐊᖁᔭᐅᙱᑦᑐᑦ ᐃᓕᓴᖅᑐᓄᑦ, ᐃᓕᓴᕐᕕᖕᓂᒃ, ᐃᓕᓴᖅᑕᐅᖃᑦᑕᙱᒻᒪᑕ. ᓲᕐᓗ ᐃᔨᖅᓯᒪᔪᑦ ᑖᒃᑯᐊ ᐱᓂᕐᓗᒃᑕᐅᔪᕕᓃᑦ ᓄᓇᖃᖅᑳᖅᓯᒪᔪᑦ. ᑕᒪᒃᑯᐊ, Canada ᑲᙳᓱᒍᓐᓃᕈᓂ ᒪᒥᐊᓯᒪᓕᕐᓂᕋᖅᑐᖅ ᑕᑯᒃᓴᐅᔪᒃᑯᑦ ᐅᒃᐱᕐᓇᖅᓯᓗᓂ ᐅᑕᖅᑭᒃ? So, 10 years from now, ᑕᑯᒍᒥᓇᐅᕗᑦ ᑕᒪᓐᓇ ᑖᒃᑯᐊ ᐃᔨᖅᓯᒪᙱᑦᑎᐊᕐᓗᒋᑦ, ᐃᔨᖅᓯᒪᔭᐅᙱᓪᓗᒋᑦ, ᒪᒥᑉᐸᓪᓕᐊᔪᓐᓇᖅᓯᓗᑕ, ᐃᓕᓴᖅᐸᓪᓕᐊᓗᑕᓗ ᖃᐅᔨᕙᓪᓕᐊᔭᕗᑦ, ᓱᓇᐅᕝᕙ ᖃᐅᔨᒪᐃᓐᓇᖅᑕᕕᓂᕆᔭᕗᑦ ᐅᔾᔨᕆᓗᑎᒍ, ᓴᙱᓂᕗᓪᓗ ᐊᓯᐅᓚᐅᖅᓯᒪᙱᑦᑑᒐᓗᐊᖅ ᐱᒌᓐᓇᐅᔭᖅᑕᕕᓂᕗᑦ ᐃᓄᐃᑦ ᓴᙱᔪᐊᓗᐃᑦ smart, ingenious people. ᐅᐱᒪᓂᕗᑦ ᑲᙳᒋᙱᓪᓗᑎᒍ ᐊᑑᑎᖃᖅᑎᒃᑲᓐᓂᓕᕐᓗᑎᒍ. ᐃᓱᒪᒋᒐᔭᖅᐸᕋ ᐊᒻᒪᓗ ᐃᓄᐃᑦ ᐃᓕᓴᐃᔨᐅᓗᑎᒃ ᑕᒫᓂ ᐃᓄᐃᑦ ᓄᓇᖓᓂ ᐃᓄᐃᓪᓗ ᓘᒃᑖᖑᓗᑎᒃ ᐋᓐᓂᐊᖅᓯᐅᑎᐅᓗᑎᓪᓗ ᐃᓄᒃᑎᑑᕈᓐᓇᖅᑐᐃᓐᓇᐅᓗᑕ ᓴᖅᑭᑉᐸᓪᓕᐊᓂᐊᖅᐳᖅ. ᑕᐃᒪᓐᓇ ᓴᖅᑭᑉᐸᓪᓕᐊᔪᖅ ᓇᓗᓇᙱᑦᑐᖅ ᑕᑯᒃᓴᐅᓪᓗᓂᓗ. ᖁᕕᐊᒋᑦᑎᐊᖅᐸᕋ, ᐅᐱᒋᑦᑎᐊᖅᐸᕋ, ᓄᓇᕐᔪᐊᖅ ᓱᕋᑉᐸᓪᓕᐊᔪᐊᓗᖅᑰᔨᔪᖅ ᑭᓯᐊᓂ ᐃᓄᐃᑦ ᓂᐱᖃᕐᔫᒥᓕᕐᓗᑕ ᓲᕐᓗ ᐃᓕᕋᓱᓗᐊᕌᓗᒍᓐᓃᕐᓗᑕᓗ ᓲᕐᓗ ᐱᕙᓪᓕᐊᒍᓐᓇᖅᓯᓪᓗᑕ ᐅᓪᓗᒥᐅᔪᖅ ᐊᔾᔨᐅᙱᑦᑐᒥᐅᒐᓗᐊᖅ ᐃᓕᖅᑯᓯᕆᖃᓯᐅᑎᓕᕐᓗᑎᒍ, ᐃᓕᖅᑯᓯᕆᖃᓯᐅᑎᓕᕐᓗᑎᒍ, ᐃᓕᖅᑯᓯᕆᓚᐅᙱᒃᑲᓗᐊᖅᑕᕗᑦ, ᐃᓕᓴᖅᐸᓪᓕᐊᓪᓗᑕᓗ, ᖃᓄᐃᙱᑦᑎᐊᖅᑐᖅ, ᐊᐅᓚᐃᓐᓇᐅᔭᕐᒪᑦ ᐃᓅᓯ. ᓴᙱᓗᕙᓪᓕᐊᒍᑎᒋᒑᖓᑦᑎᒍ. ᐱᓯᒻᒥᑦᑎᐊᕈᑦᑎᒍ ᐱᐅᓂᖅᓴᐅᒐᔭᖅᐳᖅ. ᑲᙳᓱᖕᓂᒃ ᓄᖅᑲᖓᓇᖅᑐᐊᓘᖕᒪᑦ. ᑲᑉᐱᐊᓱᒃᖢᓂᓗ, ᐃᓕᕋᓱᒃᖢᓂᓗ ᓄᖅᑲᖓᓇᖅᑐᐊᓘᖕᒪᑦ. ᐃᓛᓐᓂᒃᑯᑦ. ᐃᓄᖕᒥᒃ ᑲᑉᐱᐊᓱᙱᑦᑎᐊᖅᑐᒥᒃ, ᐃᓕᓴᖅᑐᒥᒃ, ᓂᐱᖃᑦᑎᐊᖅᑐᒥᒃ, ᐅᒃᐱᕈᓱᑦᑎᐊᖅᑐᒥᓪᓗ ᐃᒻᒥᒍᑦ. ᖃᕝᕙᖅᑎᑕᐅᖔᕐᔫᒥᒍᓂ ᐃᓅᖃᑎᒥᓐᓄᑦ. ᐃᓛ ᑲᑕᒃᑎᑕᐅᓇᓱᙱᓪᓗᓂ, ᑲᑕᒃᑎᑦᑎᖃᑦᑕᙱᓪᓗᑕ ᐃᓅᖃᑎᑦᑎᓐᓂ. ᑕᒪᓐᓇᑦᑕᐅᖅ ᐃᓕᓴᐅᑎᐅᖕᒥᖕᒪᑦ. ᐱᕚᓪᓕᕐᓂᖅᓴᐅᓂᐊᖅᐳᒍᑦ ᑲᑕᒃᑎᑦᑎᖃᑦᑕᙱᒃᑯᑦᑕ ᐃᓅᖃᑎᑦᑎᓐᓂ. ᐅᓇᑕᖅᑐᐊᓗᐃᑦ. ᑲᑕᒃᓯᒪᓇᖅᑐᐊᓘᖕᒪᑦ. ᐃᓛ ᐊᒻᒪᓗ ᐋᓐᓂᐊᖅᑐᑦ ᐊᒥᓲᒋᓪᓗᑎᒃ. Can't really ignore that either. ᐃᒃᓯᖕᓇᕆᐊᖃᙱᓪᓗᑎᒍᓗ ᑖᒃᑯᐊ ᐋᓐᓂᐊᖅᑐᑦ. ᖃᓄᖅᑭᐊᖅ. ᓱᓇᓕᒫᕌᓗᐃᑦ ᐃᓱᒫᓗᕈᓘᔭᖃᑦᑕᖅᑐᒍᑦ ᐋᖅᑭᒍᒥᓇᐅᓪᓗᑎᓪᓗ ᖃᓄᒃᑑᒃᑲᓐᓂᖃᑦᑕᕐᓗᑕᓗ. ᐃᓕᓴᐃᔨᐅᓪᓗᓂᓗ. ᐃᓕᓴᐃᔨ principle-ᓗᑎᒃ.